ᑐᙵᓱᓚᐅᕐᒥᒋᑦᑎ, ᐅᕙᖓ ᔫᓕ ᐃᕙᓗ, ᐊᒥᑦᑐᕐᒥᐅᑦ ᑕᑯᒃᓴᐅᑎᑦᑎᓯᒋᐊᕆᕗᖅ ᑕᕝᕘᓇ ᐃᓕᓴᐅᑎᑎᒍᑦ. ᑕᒪᓐᓇ ᐃᓕᓐᓂᐊᕐᓂᖅ ᐃᓅᓯᑦᑎᓐᓂ ᐱᒻᒪᕆᐅᖕᒪᑦ ᓯᕗᓂᒃᓴᒧᑦ ᐸᕐᓇᐅᑎᑦᑎᐊᕙᐅᖕᒪᑦ. ᑕᐃᔅᓱᒪᓂᑐᖃᕐᓂᒃ ᐃᓕᓐᓂᐊᕐᕕᖃᖅᐸᖅᑳᖅᑎᓐᓇᒋᑦ. ᑕᐃᒪᐃᑦᑐᒥᒃ ᐃᓕᓐᓂᐊᕐᓂᖅ ᐅᓪᓗᒥᐅᔪᖅ ᐊᒃᓱᕉᑎᒋᒃᑲᓐᓂᕆᐊᖃᖅᑎᒋᕗᖅ ᓱᓕ ᑕᐃᔅᓱᒪᓂᑎᑐᑦ. ᑕᕝᕙ ᐊᑕᒍᑦᑖᓗᒃ ᐃᓕᓐᓂᐊᕐᕕᒃ ᑕᒫᓂ ᐃᒡᓗᓕᖕᒥ, 387-ᖑᔪᑦ ᑕᕝᕙᓂ ᐃᓕᓐᓂᐊᖅᑐᑦ. ᑕᕝᕙᙵᑦ ᒥᑭᓛᖑᔪᓂᑦ ᐃᓕᓐᓂᐊᓕᓵᕐᓂᑯᓂᑦ ᐊᕐᕌᒍᒥ 1992, ᑕᑉᐸᐅᖓ ᐊᔪᙱᓐᓂᓕᖕᓄᑦ grade 12. ᐃᓅᓯᑦᑎᓐᓂ ᐊᑐᕆᔭᖃᒻᒪᕆᒃᐳᒍᑦ ᐃᓕᓐᓂᐊᕐᓂᕐᒥᒃ. ᐃᓕᓐᓂᐊᕐᓂᖅ ᐱᒻᒪᕆᐅᕗᖅ ᓯᕗᒻᒧᐊᕈᑎᑑᖕᒪᑦ ᐃᓅᓯᑦᑎᓐᓄᑦ. ᓯᕗᓪᓕᕐᒥ ᐅᕙᑦᑎᓐᓂ ᐊᒻᒪᓗ ᐊᖓᔪᖅᑳᑦᑎᓐᓂ, ᐱᖃᓐᓇᕆᔭᑦᑎᓐᓂ ᐊᒻᒪᓗ ᑲᒪᔨᒋᔭᑦᑎᓐᓂ ᐅᐱᒋᔭᐅᓪᓗᑕ ᑭᓱᑐᐃᓐᓇᕐᒧᑦ ᐱᓕᕆᓂᕐᒧᑦ ᑲᔪᓯᑦᑎᐊᕈᓐᓇᕐᓂᖅᓴᐅᓲᖑᕗᒍᑦ. ᖃᖓᑐᐃᓐᓇᖅ, ᓇᓂᑐᐃᓐᓇᖅ ᐊᒻᒪᓗ ᑭᓱᑐᐃᓐᓇᕐᒥᒃ ᐃᓕᑦᑎᕙᓪᓕᐊᓲᖑᕗᒍᑦ ᐃᓛᓐᓂᒃᑯᑦ ᐅᔾᔨᕆᓇᑕ ᐃᓅᓯᕗᑦ ᐃᓕᓐᓂᐊᕐᓂᐅᖕᒪᑦ. ᑖᒃᑯᓇᙵᑦ ᐃᓕᓐᓂᐊᓕᓵᕐᓂᑯᓂᑦ ᑕᕝᕗᖓ ᐊᔪᙱᓐᓂᖃᖅᑐᓄᑦ 3 ᑎᑭᓪᓗᒍ ᐃᓄᒃᑎᑐᐃᓐᓇᖅ ᐃᓕᓴᖅᑕᐅᓲᑦ ᑕᕝᕙᓂ ᐃᓕᓐᓂᐊᕐᕕᖕᒥ. ᑕᕝᕙᙵᓪᓗ ᐊᔪᙱᓐᓂᖃᖅᑐᓂᑦ grade 4 ᑕᕝᕗᖓ 12-ᒧᑦ ᑎᑭᓪᓗᒍ ᑕᒪᓐᓇ ᐃᓄᒃᑎᑑᕐᓂᖓ ᐃᓕᓴᖅᑕᐅᓂᖏᑦ ᒥᑭᑦᑐᒻᒪᕆᐅᓕᖃᑦᑕᖅᑐᑦ. ᐃᓕᓴᐃᔨᐅᔪᑦ ᑕᕝᕙᓂ ᐊᑕᒍᑦᑖᓘᑉ ᐃᓕᓐᓂᐊᕐᕕᐊᓂ 29-ᖑᔪᑦ. ᑖᒃᑯᐊ ᐃᓄᐃᑦ ᐃᓕᓴᐃᔨᐅᔪᑦ 7-ᖑᓪᓗᑎᒃ. ᐃᓚᖓᑦ ᑖᒃᑯᐊ ᐃᓕᓐᓂᐊᕌᓂᒃᓯᒪᒻᒪᕆᒃᖢᓂ ᑖᒃᑯᓂᖓᓗ ᖁᑦᓯᖕᓂᖅᓴᓂᒃ ᐊᔪᙱᓐᓂᖃᖅᑐᓂᒃ ᐃᓕᓴᐃᖃᑦᑕᖅᖢᓂ. 22-ᖑᕗᑦ ᑖᒃᑯᐊ ᐃᓕᓴᐃᔩᑦ ᖃᓪᓗᓈᑦ ᓄᓇᖓᓂᙶᖅᓯᒪᔪᑦ. ᐊᕐᕌᒎᓚᐅᖅᑐᒥ 1991 ᑕᕝᕙᓂ ᐊᑕᒍᑦᑖᓘᑉ ᐃᓕᓐᓂᐊᕐᕕᐊᓂ ᐊᔪᙱᓐᓂᖃᖅᑐᓂᒃ grade 12 ᐃᓕᓐᓂᐊᖅᑐᖃᖅᐸᓪᓕᐊᓕᓚᐅᖅᓯᒪᕗᖅ. ᐊᕐᕌᒍᐃᔭᑦᑎᓐᓂ 1992 ᓯᕗᓪᓕᖅᐹᑦᑎᐊᖑᕗᖅ ᐊᔪᙱᓐᓂᓕᖕᓂᒃ grade 12 ᐊᓂᒍᐃᔪᖃᖅᖢᓂ ᑕᕝᕙᓂ ᐊᑕᒍᑦᑖᓘᑉ ᐃᓕᓐᓂᐊᕐᕕᖓᓂ. ᐊᕐᕌᒎᓂᐊᖅᑐᒥ 1993 ᓂᕆᐅᓇᖅᓯᒋᕗᖅ ᑖᒃᑯᓇᙵᑦ ᐃᓕᓐᓂᐊᖅᑐᓂᒃ ᐊᔪᙱᓐᓂᓕᖕᓂᒃ grade 12 ᐊᓂᒍᐃᔪᖃᕐᓂᐊᕐᓂᖓᓂᒃ ᐃᓕᓐᓂᐊᖅᑕᒥᖕᓄᑦ. Ladies and gentlemen, good evening and welcome to a most special and exciting event. ᐊᕐᓇᐃᑦ ᐊᖑᑏᑦ, ᑕᕝᕗᖓ ᑐᙵᓱᖃᑦᑎᐊᖅᐸᓯ ᐱᒻᒪᕆᐅᔪᕐᒧᑦ ᐅᓐᓅᔪᖅ. This is a moment that we have been waiting for for a long time, the graduation of students in our home community. ᑕᒪᓐᓇ ᐊᑯᓂᒻᒪᕆᒃ ᐅᑕᖅᑭᔭᕗᑦ ᐊᓂᒍᐃᔪᖃᕐᓂᐊᕐᓂᖓ ᐃᓕᓐᓂᐊᕐᓂᕐᒥᓂᒃᑐᐊᔪᒥᒃ ᑕᕝᕙᓂ ᓄᓇᑦᑎᓐᓂ ᐃᒡᓗᓕᖕᒥ. It has been a long time in coming, 33 years to be exact. But we can now offer grades kindergarten to 12 in Igloolik. ᑕᒪᓐᓇ ᐊᑯᓂᒻᒪᕆᐊᓗᒃ ᐅᑕᖅᑭᐅᕋᑦᑎᒍᑦ ᐊᕐᕌᒍᐃᑦ 33-ᙳᖅᐸᓵᖅᖢᑎᒃ. ᒫᓐᓇᓕ ᐃᓕᓐᓂᐊᖅᑎᑦᑎᖃᑦᑕᕈᓐᓇᖅᓯᕗᒍᑦ ᐱᒋᐊᓕᓵᖅᑐᓂᑦ kindergarten-ᓂᑦ ᐊᔪᙱᓐᓂᓕᖕᓄᑦᑐᐊᔪᒧᑦ ᑎᑭᓪᓗᒍ. ᑕᐃᔅᓱᒪᓂ ᑖᓐᓇ ᐃᓕᓐᓂᐊᕐᕕᖕᒥᒃ ᓴᓇᓯᔪᖃᓚᐅᖅᓯᒪᖕᒪᑦ 1959-ᖑᑎᓪᓗᒍ ᓯᕗᓪᓕᖅᐹᑦᑎᐊᖅ ᑕᒡᕙᓂ ᐃᒡᓗᓕᖕᒥ ᐃᓕᓐᓂᐊᕐᕕᒃ ᓴᓇᔭᐅᔪᖅ. ᐊᒻᒪ ᐃᓛᒃ ᐅᑭᐊᒃᓵᖓᓂ 1960-ᒥ ᑖᓐᓇ ᒪᕐᕉᖕᓂᒃ ᐃᒡᓗᕈᓯᓕᒃ ᒪᒃᐱᖅᑕᐅᓚᐅᖅᐳᖅ ᐃᓕᓐᓂᐊᕐᕕᒃ. ᑕᐃᔅᓱᒪᓂᐅᓚᐅᖅᑐᖅ ᒪᕐᕈᐃᓐᓇᑯᓗᖕᓂᒃ ᐃᓕᓴᐃᔨᖃᓚᐅᖅᓯᒪᕗᑦ ᐊᑕᐅᓯᕐᒥᒃ ᑐᓵᔨᖃᖅᖢᑎᒃ, ᐊᒻᒪᓗ ᒫᓐᓇ ᓴᓗᒻᒪᖅᓴᐃᔨᒋᔭᕗᑦ ᔪᓴᐃᔭ ᐃᓅᔭᖅ. ᑕᐃᔅᓱᒪᓂ 1970 ᐱᒋᐊᓕᓵᖅᑎᓪᓗᒍ ᐃᓕᓐᓂᐊᕐᕕᖕᒥᒃ ᓴᓇᓯᔪᖃᓚᐅᖅᓯᒪᖕᒪᑦ. ᑐᖔᓂᖃᐃᓐᓇ ᓴᓇᔭᐅᓚᐅᖅᓯᒪᔫᒐᓗᐊᖅ ᐃᓛ 1970-ᒥ ᐃᓚᔭᐅᒃᑲᓐᓂᓚᐅᖅᓯᒪᖕᒪᑦ, ᐊᒻᒪ ᐃᓛᒃ 1988-ᒥ ᐊᒥᓲᓂᖅᓴᓂᒃ ᐃᓚᒋᐊᖅᑕᐅᓚᐅᖅᓯᒪᔪᖅ ᑖᓐᓇ ᐃᓕᓐᓂᐊᕐᕕᒋᓕᖅᑕᕗᑦ ᒫᓐᓇ. ᑕᐃᒪᓕ, ᑕᐃᒃᑯᐊ ᐃᓕᓐᓂᐊᖅᑐᓕᕆᔨᒻᒪᕆᒃᑯᑦ ᐱᒋᐊᓕᓚᐅᖅᓯᒪᖕᒪᑕ ᑲᑎᒪᔨᖏᑦ 1980-ᖑᑎᓪᓗᒍ. ᑖᒃᑯᐊ ᐃᓕᓐᓂᐊᖅᑐᓕᕆᔨᒻᒪᕆᒃᑯᑦ ᐋᖅᑭᒃᓯᓚᐅᖅᓯᒪᕗᑦ ᐃᓕᓐᓂᐊᖅᑐᓕᕆᔨᖃᖁᔨᓪᓗᑎᒃ ᑖᒃᑯᓇᙵᑦ ᓄᓇᓕᖕᓂ ᓯᕗᓪᓕᖅᐸᐅᑎᑕᐅᓪᓗᓂ ᑖᓐᓇ. ᑖᒃᑯᓄᖓ ᐃᒡᓗᓕᖕᒥᐅᑕᓄᑦ ᐊᓱᐃᓛᒃ ᐱᑕᖃᓕᖅᐳᖅ. 1984-ᖑᑎᓪᓗᒍ grade 10-ᖃᕈᓐᓇᖅᑎᑕᐅᓕᓚᐅᖅᐳᖅ ᑕᒡᕙᓂ ᐃᓕᓐᓂᐊᕐᕕᑦᑎᓐᓂ. ᑭᓯᐊᓂᓕ ᑖᒃᑯᐊ ᐃᓕᓐᓂᐊᖅᑏᑦ grade 10 ᐅᖓᑖᓂ ᐊᔪᙱᓐᓂᖅᑖᕌᖓᒥᒃ ᓄᓇᓕᑦᑕ ᐊᓯᐊᓄᙵᕆᐊᖃᖃᑦᑕᓚᐅᖅᓯᒪᕗᑦ ᐃᓕᓐᓂᐊᕆᐊᖅᖢᑎᒃ. 1990-ᖑᖅᑎᓪᓗᒍ ᑭᓯᐊᓂ grade 11-ᑖᕈᓐᓇᖅᓯᓚᐅᖅᓯᒪᕗᒍᑦ ᑕᒡᕙᓂ ᐃᓕᓐᓂᐊᕐᕕᑦᑎᓐᓂ. ᐊᒻᒪ 1991-ᖑᑎᓪᓗᒍ grade 12-ᒥ ᐱᔪᓐᓇᖅᑎᑕᐅᓕᖅᖢᑕ. ᒫᓐᓇᓕ ᐃᓕᓐᓂᐊᖅᑎᖃᐅᓕᖅᑐᒍᑦ 387-ᓂᒃ, ᐊᒻᒪ 39-ᓂᒃ ᓴᓇᔨᖃᖅᖢᑕ ᑕᒡᕙᓂ ᐃᓕᓐᓂᐊᕐᕕᑦᑎᓐᓂ. ᒫᓐᓇᒧᑦ ᑎᑭᑉᐳᒍᑦ ᓯᕗᒻᒧᐊᕋᓱᒃᑲᑦᑕ. ᑖᒃᑯᓂᖓ ᓯᕗᓪᓕᖅᐹᑦᑎᐊᒥ ᐊᓂᒍᐃᔪᓂᒃ ᐊᔪᙱᓐᓂᓕᖕᒥᑐᐊᔪᒥ ᑕᒡᕙᓂ ᐊᑕᒍᑦᑖᓗᒃ ᐃᓕᓐᓂᐊᕐᕕᖕᒥ. ᑖᒃᑯᐊ ᐊᓂᒍᐃᓯᒪᔪᐃᑦ ᐃᓕᓐᓂᐊᖅᑕᒥᓂᒃ ᐊᔪᙱᓐᓂᓕᖕᒥᑐᐊᔪᒥ ᓯᕗᒻᒧᐊᕐᓂᐊᓕᖅᐳᑦ ᐊᑐᓚᐅᖅᓯᒪᙱᑕᒥᓂᒃ ᖁᕕᐊᓇᕈᓘᔭᖅᑐᒥᒃ ᐊᔪᕐᓇᖅᑐᖅᓯᐅᕐᓇᖅᑐᒥᒡᓗ. ᑭᓯᐊᓂᓕ ᑕᒪᓐᓇ ᑐᓂᔭᐅᔾᔪᓯᕆᓂᐊᖅᑕᖓ ᐊᓂᒍᐃᓂᕐᒥᒃ ᐃᑲᔫᑎᒻᒪᕆᐊᓘᓂᐊᖅᐳᖅ ᐃᓕᓐᓂᐊᕐᓂᒃᓴᒃᑲᓐᓂᖏᑦᑕ ᓯᕗᓂᒃᓴᖓᓄᑦ. ᑕᒪᓐᓇᓕ ᐱᐊᓂᖕᒪᔾᔪᒃ high school ᐃᓕᓐᓂᐊᕐᓂᖅ ᑕᒡᕙᓂ ᐃᓕᓐᓂᐊᕐᕕᑦᑎᓐᓂ. ᑕᐃᒃᑯᐊ ᑐᓂᔭᐅᔾᔪᓯᐊᖏᑦ ᐅᒃᑯᐃᕈᔾᔨᖃᑦᑕᕐᓂᐊᓕᖅᐳᑦ ᐅᓄᖅᑐᓂᒃ ᑭᓱᒥᐊᒥᒃ ᐊᑐᕈᒪᔭᕐᒥᓂᒃ. ᑖᒃᑯᐊ ᐃᓚᖏᑦ ᐃᓕᓐᓂᐊᖅᑏᑦ ᓯᓚᑦᑐᖅᓴᕐᕕᖕᒧᙵᐅᓂᐊᖅᑐᑦ ᐊᒻᒪ ᐃᓕᓐᓂᐊᕆᐊᒃᑲᓐᓂᕐᕕᒃᓴᓂᒃ university-ᓂᒃ ᐊᑎᓕᖕᓂᒃ ᑕᒫᓂ ᑲᓇᑕᐅᑉ ᐃᓗᐊᓂ. ᑕᐃᒪ ᐅᕙᑦᑐᑦᑎᐊᖅ ᖁᕕᐊᓱᖕᓂᖃᖅᑐᒃᓴᐅᕗᓯ ᑖᒃᑯᐊ ᐊᓂᒍᐃᓂᖏᓐᓂᒃ ᓯᕗᒻᒧᐊᑦᑎᐊᖁᓪᓗᒋᓪᓗ ᓯᕗᓂᒃᓴᖏᓐᓂᒃ ᐊᒻᒪ ᖁᕕᐊᓱᖃᑎᒋᑦᑎᐊᖅᐸᕗᑦ ᐊᓂᒍᐃᓚᐅᖅᑕᒥᖕᓂᒃ. Thank you very much. ᖁᔭᓐᓇᒦᒃ. ᑕᐃᓐᓇ ᓯᕗᓪᓕᖅᐹᖅ ᐅᖃᕐᓂᐊᖅᑐᖅ ᑐᙵᓱᒃᑎᑦᑎᓂᐊᖅᑐᖅ ᐅᖃᐅᓯᒃᓴᕐᒥᓂᒃ Victor ᐊᖄᑦᑎᐊᖅ ᐃᒃᓯᕙᐅᑕᖅ ᐃᓕᓐᓂᐊᖅᑐᓕᕆᔨᒃᑯᓐᓄᑦ. ᖁᔭᓐᓇᒦᒃ ᑕᒪᐅᙵᖅᑐᓯ. ᐊᒃᓱᒥᕆᐊᓗᖁᔭᓕᔪᒍᑦ. ᑭᓯᐊᓂ ᐅᐱᒍᓱᒃᐳᒍᑦ ᑖᒃᑯᓂᖓ ᐃᓕᓐᓂᐊᖅᑕᒥᓂᒃ ᐱᐊᓂᒃᓯᔪᓂᒃ. ᑕᐃᒪ ᑕᐃᑦᓱᒪᓂ ᑭᒍᓂᕆᓕᖅᑕᑦᑎᓐᓂ ᐃᓕᓐᓂᐊᕐᕕᒃᑖᕈᒪᓚᐅᖅᓯᒪᒐᑦᑕ ᒍᐃᓐᑐᐊᔪᑖᕈᒪᓪᓗᑕ ᑕᕝᕙᓂ ᐃᓕᓐᓂᐊᑦᑎᐊᖁᔭᓂᑯᒧᑦ. ᐊᓱᐃᓛᒃ ᒫᓐᓇ ᐱᐊᓂᒃᓯᔪᖃᕐᒪᑦ ᐊᒃᓱᒥᕆᐊᓗᒃ ᖁᕕᐊᓱᒃᑲᑦᑕ. ᐊᒻᒪ ᖁᕕᐊᓱᖃᑎᒋᕙᔅᓯ ᑕᒪᔅᓯ. ᖃᐃᑦᑎᐊᖅᑲᐅᒐᔅᓯᓗ ᖁᔭᓕᒻᒪᕆᒃᐳᖓ. ᑕᒪᑦᑕᓗᒃᑖᖅ ᐃᓕᓐᓂᐊᖅᑐᖁᑎᕗᑦ ᓯᕗᓂᕆᓂᐊᖅᑕᑦᑎᓐᓂ ᐃᓕᓐᓂᐊᑦᑎᐊᖁᓇᕋᓗᐊᖅᐳᑦ ᑖᒃᑯᓕ ᓱᓇ ᐱᐊᓂᒃᓯᓵᖅᑐᑎᑐᑦ ᑕᐃᒪᓐᓇ ᐱᖁᒐᓗᐊᖅᑐᑎᒍ. ᕿᑐᕐᖓᕗᑦ ᑎᓕᐅᒃᑲᓐᓂᖃᑦᑕᕐᓂᐊᖅᐳᒍᑦ. ᑕᒫᙵᑐᐃᓐᓇᖅ ᓄᖅᑲᖃᑦᑕᖅᑐᑦ ᐊᓕᐊᓇᐃᓲᖑᙱᒻᒪᑕ. ᒫᓐᓇᓕ ᖁᔭᓕᒻᒪᕆᒃᐳᖓ ᖃᐃᖅᑲᐅᒐᔅᓯ ᐊᒻᒪᓗ ᑖᒃᑯᐊ ᐊᓕᐊᓇᐃᒍᓲᑎᓪᓗᒋᑦ ᐱᐊᓂᒃᓯᔪᐊᓐᓄᐃᑦ. ᖁᔭᓐᓇᒦᒃ. ᑖᓐᓇ ᐅᖃᕐᓂᐊᓕᖅᑐᖅ. ᒥᐊᔭᒋᔭᕗᑦ ᐃᒡᓗᓕᖕᒥ ᐸᐅᓗᓯ ᓴᐅᓕᒃ. ᑕᐃᒪ ᓯᕗᓪᓕᖅᐹᒥ ᐅᖃᕈᒪᓪᓗᖓ, ᐅᓐᓄᒃᑯᑦ ᐃᓕᔅᓯ Junior, Laurie, Tom, Laura. ᖁᕕᐊᓱᒻᒪᕆᖃᑎᒋᕙᔅᓯ. ᐊᒻᒪᓗ ᑕᒪᓐᓇ ᓯᕗᓪᓕᖅᐹᑦᓯᐊᒥᒃ, ᑕᒪᓐᓇ ᐃᓛ grade 12 ᐊᓂᒍᖅᑕᐅᔪᓐᓇᖅᑐᐊᓐᓂᐅᒻᒪᑦ ᑕᒫᓂ ᓄᓇᑦᓯᓐᓂ. ᐊᒻᒪᓗ ᖁᕕᐊᓱᖕᓂᕋᖅᑎᓪᓗᑕ ᑕᕝᕙᓂ ᐃᒡᓗᓕᖕᒥ ᑖᒃᑯᐊ ᖁᕕᐊᓱᖃᑎᒋᕙᒃᑲ ᐊᓂᒍᐃᔪᓐᓇᖅᑐᑦ ᓯᕗᓕᐅᖅᑎᐅᑎᓪᓗᖓ. ᐱᓗᐊᖅᑐᒥᐅᖅ ᑖᒃᑯᐊ ᐅᖃᐅᑎᔪᒪᔭᒃᑲ ᐊᒻᒪᓗ ᑖᒃᑯᐊ ᐃᓕᓐᓂᐊᖅᑐᑦ, ᐃᓕᓐᓂᐊᖅᑐᑯᓗᐃᑦ. ᑕᐃᒪ ᑕᒪᓐᓇ ᐃᖅᑲᓇᐃᔮᒃᓴᖅᓯᐅᖃᑦᑕᕐᓂᕆᓛᒃ. ᒫᓐᓇᐅᔪᖅ ᓄᓇᖃᖅᑳᖅᓯᒪᔪᓂᑦ ᐊᐅᓚᑕᐅᓂᐊᓕᖅᑎᓪᓗᒍ ᑕᒫᓂ ᐃᓄᐃᑦ ᓄᓇᖓᓐᓂ ᐊᒻᒪᓗ ᓄᓇᑦᓯᐊᕐᒥ. ᑕᐃᒪ ᑖᒃᑯᐊ ᐊᓂᒍᐃᓵᖅᑐᑦ ᑲᔪᓯᑦᑎᐊᕈᓐᓇᕐᒪᑕ ᐊᒻᒪᓗ ᐃᖅᑲᓇᐃᔮᒃᓴᒥᒃ ᓇᓂᓯᓇᓱᒃᑯᑎᒃ ᕿᓚᒥᒻᒪᕆᒃᑯᑦ ᓇᓂᓯᔪᓐᓇᕐᒪᑕ. ᐅᖃᐅᑎᒋᐊᒃᑲᓐᓂᕈᒪᓪᓗᓯ ᐃᓕᓐᓂᐊᖅᑐᔪᓯᒍᑦ, ᐃᓕᓐᓂᐊᖅᑐᓯᒍᓂᓛᒃ, ᒫᓐᓇ ᖁᕕᐊᓇᒻᒪᕆᑦᑐᒥᒃ ᑕᐅᑐᒃᑲᑦᑕ ᑎᓴᒪᐃᓐᓇᐅᒐᓗᐊᓂᒃ ᑕᒫᓃᑦᑐᓂᒃ, ᐃᓕᔅᓯᑦᑕᐅᖅ ᓄᑕᕋᐅᓂᖅᓴᐅᔪᒐᓗᐊᓯᒍᑦ, ᑕᒪᓐᓇ ᑲᔪᓯᑦᑎᐊᖏᓐᓇᕈᔅᓯᐅᒃ, ᐱᓕᕆᐊᕆᑦᑎᐊᖏᓐᓇᕈᔅᓯᐅᒃ, ᑖᒃᑯᑎᑐᓇᑦᑕᐅᖅ ᒫᓂ ᐃᒃᓯᕚᖅᑎᑐᑦ, ᖃᑯᑰᒐᓗᐊᖅ ᐃᒃᓯᕚᕈᓐᓇᖅᓯᓛᖅᑐᓯ. ᑕᐃᒪ ᐃᓕᓐᓂᐊᖅᑎᓪᓗᓯ, ᐃᖅᑲᓇᐃᔭᖃᑦᑕᑦᑎᐊᕆᑦᑎ ᐊᒻᒪᓗ ᐃᓕᓐᓂᐊᖏᓐᓇᖃᑦᑕᑦᑎᐊᕐᓗᓯ, ᐱᓗᐊᖅᑐᒥᒃ ᑕᒪᓐᓇ ᓄᓇᕗᑦ ᓂᕈᐊᕐᓂᖃᓚᐅᖅᑎᓪᓗᒍ ᑕᒪᓐᓇ ᓯᕗᓂᒃᓴᕆᓕᕋᑦᑎᒍᑦ, ᐃᓕᔅᓯ ᑭᒡᒐᖅᑐᐃᔨᐅᔪᒪᒑᕋᔅᓯ ᐊᒻᒪᓗ ᓯᕗᓕᖅᑎᐅᔪᒪᒑᕋᔅᓯ. ᑕᐃᒪᓕ ᓄᓇᓕ ᒐᕙᒪᖓᓂᙶᖅᖢᑕ ᐊᒻᒪᓗ ᓯᕗᓕᐅᖅᑎᐅᑎᓪᓗᖓ ᑕᒫᓂ ᑖᒃᑯᓂᖓ ᖁᕕᐊᓲᑎᖃᒻᒪᕆᒃᐳᖓ ᐊᒻᒪᓗ ᑕᒪᓐᓇ ᓯᕗᓂᒃᓴᕆᔭᖓᑦ ᑲᔪᓯᑦᑎᐊᖁᔭᕋ. Thank you very much, Paul. ᖁᔭᓐᓇᒦᒃ. Our next speaker will be Scott Bishop. He is the grade 12 teacher, and over the past few years, Scott has been working very hard, and he's been spending a lot of time with his students, preparing them for their exams. And this year we have our grade 12, homegoing grade 12 graduates, in part due to his hard work. ᑖᓐᓇᓕ ᐅᖃᕐᓂᐊᓕᕐᒥᔪᖅ ᐊᔪᙱᓐᓂᓕᖕᓄᑦᑐᐊᔪᓄᑦ ᐃᓕᓴᐃᔪᖃᑦᑕᖅᑐᖅ Scott Bishop. ᐃᑲᔪᖅᑐᒻᒪᕆᐊᓘᖃᑦᑕᓚᐅᖅᐳᖅ ᑖᒃᑯᓂᖓ ᐃᓕᓴᐃᓪᓗᓂ ᐊᒻᒪ ᑲᔪᓯᑎᑦᑎᐊᕐᓗᓂ. Scott? ᐊᓱᐃᓛᒃ. ᐊᓱᐃᓛᒃ. ᐅᕙᖓ Scott, ᐃᓄᒃᑎᑐᑦ ᓯᑲᑕ, ᐊᒻᒪᓗ ᑲᓪᓗᓈᑎᑐᑦ Scott. ᐃᓕᓴᐃᔪᔭᖓ grade 12-ᒥ. ᒫᓂ ᓄᓇᕗᑦ, ᐊᒻᒪ ᒫᓐᓇ ᓱᓕ ᑎᓯᒪᔪᖅ grade 12-ᒥ ᐊᑎᒍᑖᓕᒃ ᐃᓚᓐᔮᕐᓕᒃ, ᐊᓱᐃᓛᒃ. ᒫᓂ ᓄᓇᕗᑦ ᑭᓯᐊᓂ ᐃᓄᒃᑎᑐᑦ ᐊᔪᖅᐸᓚᒃᑳᒪ. ᑭᓯᐊᓂ ᐱᓇᓱᒃᑯᓇᖅᐳᖓ. ᑕᐃᒪ. ᐃᓱᓕ ᑎᓯᒪᔪᖅ grade 12-ᒥ Tom, Laura, Lori, ᐊᒻᒪ Junior. ᐊᒃᓱᐊᓗᒃ ᐅᐱᒋᔮᕋ. ᓱᖃᐃᒻᒪ ᐊᒃᓱᐊᓗᒃ ᓵᓇᑲᑕᐃᓐᓇᓚᐅᖅᑐᖅ. ᐊᒻᒪ ᑯᕕᓴᖅᐳᖓ. ᑕᐃᒪ Tom, Laura, Lori, ᐊᒻᒪ Junior, ᖁᔭᓐᓇᒦᒃ. ᓱᖃᐃᒻᒪ ᑐᙵᓱᒃᑐᖓ ᐃᓕᓐᓂᐊᕐᕕᒃ ᒥᒃᓵᓄᑦ. ᐊᓱᐃᓛᒃ ᑲᐅᔭᒧᕗᖓ ᐱᑕᖃᒃᑲᓐᓂᓛᖅᑐᖅ. ᐃᓱᓕ ᑎᓯᒪᔪᖅ grade 12-ᒥ. ᖁᔭᓐᓇᒦᒃ ᑕᐃᒪ. Thank you very much, Scott. ᖁᔭᓐᓇᒦᒃ Scott. ᑖᒃᑯᐊ ᐃᓱᓕ ᑎᓯᒪᔪᐃᑦ ᐃᓕᓐᓂᐊᖅᑕᒥᓂᒃ ᐊᔪᙱᓐᓂᓕᖕᒥ 12-ᒥ ᐅᖃᓪᓚᑲᑕᖕᓂᐊᕐᒪᑕ. The first person to speak will be Laura. ᑖᓐᓇ ᓯᕗᓪᓕᖅᐹᖅ ᐅᖃᕐᓂᐊᖅᑐᖅ Laura ᐊᑭᑦᑎᖅ. I'm very happy tonight. ᖁᕕᐊᓱᒃᐳᖓ ᐃᓱᓕᑦᑎᒐᒪ grade 12. ᐊᓈᓇᒃᑯᒃᑲ ᖁᔭᒋᕙᒃᑲ ᐅᓪᓛᒃᑯᑦ ᐃᖅᑯᒪᑎᑕᐅᔪᓐᓇᓚᐅᕋᒪ. ᑕᐃᒪ. Thank you very much, Laura. I'd now like to ask Tom to come up and address. ᖁᔭᓐᓇᒦᒃ Laura. Tom ᐊᕙ. ᐊᓕᐊᓇᐃᒍᓱᕕᒡᔪᐊᖅᑐᖓ ᐊᓈᓇ. ᐊᓈᓇᒐ ᖁᔭᓐᓇᒦᖅᑕᕋ ᐃᓕᓐᓂᐊᖁᔨᖃᑦᑕᓚᐅᕐᒪᑦ. Grade 10-ᒦᓪᓗᖓ ᓄᖅᑲᓕᒑᖃᑦᑕᓚᐅᕋᓗᐊᖅᖢᖓ. ᐊᕐᕌᒍᓂ 4-ᓂ grade 10-ᒦᑉᐸᓵᖅᖢᖓ ᐃᕿᐊᙳᓛᕐᓂᒃ. ᐃᓕᓐᓂᐊᖁᐃᓐᓇᖃᑦᑕᓚᐅᕐᒪᖓ ᐊᓕᐊᓇᐃᒍᓱ. ᓯᕗᓪᓕᖅᐹᒥ ᐅᐊᖏᓛᒃ ᖁᔭᓐᓇᒦᕈᒪᔪᖓ ᐃᓕᓴᐃᔨᓄᑦ ᐃᑲᔪᖅᑕᐅᑦᑎᐊᖃᑦᑕᓚᐅᖅᓯᒪᒐᒪ ᐊᒻᒪᓗ ᒪᐃᒪ ᐃᓄᑑᓪᓚᑯᓗᒃᑲᓗᐊᖅᖢᓂ ᐃᑲᔪᑦᑎᐊᖃᑦᑕᖅᑎᓪᓗᐊᓘᓚᐅᕐᒪᑦ. ᐅᐃᖃᙱᑯᓗᒃᑲᓗᐊᖅᖢᓂ ᐃᑲᔪᑦᑎᐊᖃᑦᑕᓚᐅᖅᓯᒪᖕᒪᑦ. ᖁᔭᓐᓇᒦᑦᑎᐊᓪᓚᖅᐸᕋ Gary-ᑯᓗᒡᓗ ᐃᑲᔪᕐᔪᐊᓛᑯᓘᓪᓗᓂ. ᐊᒃᓱᕈᖅᑎᑦᑎᑯᓗᒃᐸᒃᖢᓂᓗ. ᐊᒻᒪᓗ ᐅᓄᖅᑐᓪᓛᓘᖕᒪᑕ ᖁᔭᓐᓇᒦᕈᒪᔭᒃᑲ, ᑕᒪᕐᒥᒃ ᐅᖃᕈᓐᓇᔾᔮᙱᓐᓇᒃᑭᑦ ᐊᒻᒪᓗ ᑕᐃᒃᑯᐊ ᐃᓕᓐᓂᐊᕌᓂᒐᓱᖁᓪᓚᕋᓗᐊᖅᐸᒃᑲ ᐊᓕᐊᓇᐃᑦᑐᓪᓛᓘᖕᒪᑦ ᐃᓕᓐᓂᐊᕌᓂᒃᖢᓂ. ᐊᒻᒪᓗ ᐅᖓᓯᒃᓯᔪᓐᓇᕕᒡᔪᐊᖃᑦᑕᕐᒪᑕ ᒫᓂ ᓄᖅᑲᖓᑐᐃᓐᓇᙱᓪᓗᓯ. ᐅᖓᓯᒃᓯᔪᓐᓇᕕᒡᔪᐊᕐᓂᐊᕋᔅᓯ ᐅᕙᖓ ᓲᕐᓗ ᖃᓪᓗᓈᓄᑦ ᑕᐅᓄᙵᐅᔮᓗᒃ ᐃᓕᓐᓂᐊᕆᐊᕐᓂᐊᕋᒪ ᐸᓂᑯᓗᒐ ᕿᒪᑯᓗᒡᓗᒍᓗ, Gary-ᑯᓗᒡᓗ ᕿᒪᑯᓗᒡᓗᒋᐅᒋᐊᖃᕋᒪ. ᐅᖓᓯᒃᓯᔪᓐᓇᑦᑎᐊᕐᓂᐊᕋᔅᓯ ᐊᒃᓱᕈᖁᓪᓚᖅᐸᓯ. First of all, I'd like to thank all the teachers for all their help, even those who didn't teach me. I'm very thankful for all of them, and to my mom and my brothers and Gary. And secondly, I don't wanna thank too many people because you'd think this was an Emmy Awards thingamajig. And thirdly, I'd really like all you students to really try hard in school. I know it's hard. I went through it. Just keep trying because you can go really far in life. You don't need to stay here in Igloolik, even though it's a great place. This Igloolik has become my home, even though it's not my real home. It has become my home. Thank you.